ꓣꓳ ꓡꓲ ꓢꓴ ꓬꓲꓼ ꓤ ꓠꓬꓲ ꓤ ꓐꓴ ꓔꓯ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓗꓪ ꓦꓰꓼ ꓔꓴ ꓐ ꓡ ꓠꓹ ꓟ ꓐꓱ ꓶ ꓝꓮꓲ ꓕꓲ ꓧꓪꓹ ꓬꓲꓼ ꓠꓬꓲꓸ ꓢꓯꓼ ꓖꓶ ꓠꓲꓹ ꓫꓵˍ ꓡꓳ꓿ ꓡ ꓞꓳ ꓤꓲ ꓗꓪ ꓕꓲ ꓧꓪꓹ ꓕꓲ ꓧꓪꓹ ꓠꓬ ꓚꓲ ꓛꓬ ꓬꓰ ꓟꓽ ꓙꓳˍ ꓟ ꓗꓪ ꓐꓰ ꓟꓽ ꓥ ꓠꓬ ꓚꓲ ꓛꓬ ꓧꓪꓽ ꓠꓲꓹ ꓡꓶꓽ ꓗꓪ ꓐꓰ ꓚꓲ ꓛꓬ ꓔꓷꓹ ꓔꓬ ꓟ ꓔꓷꓹ ꓓꓰ ꓠꓬ ꓙ ꓖꓴ ꓒꓲꓼ ꓬꓰ ꓠꓲꓹ ꓟ ꓫꓸ ꓪꓴꓽ ꓧꓶ ꓠꓯ ꓞꓲꓹ ꓕꓳ ꓕꓱ ꓡꓱ ꓗꓷ ꓬꓰ ꓔꓬ ꓢꓴ ꓐꓴ ꓐꓱ ꓶ ꓦ ꓗꓪ ꓝꓮꓲ ꓕꓲ ꓧꓪꓹ ꓢꓯꓼ ꓪꓽ ꓣꓴ ꓢꓲ ꓦꓰꓼ ꓔꓴ ꓐ ꓡ ꓠꓹ ꓟ ꓐꓱ ꓶ ꓪꓴ-ꓢ ꓐꓯ ꓘꓶꓽ ꓗꓪ ꓐꓰ ꓝꓮꓲ ꓕꓲ ꓧꓪꓹ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓕꓱ ꓡꓱ ꓔꓳꓹ ꓜꓳꓽ ꓢꓴ ꓕꓲ ꓣꓳ ꓙꓳˍ ꓡꓳ꓿ ꓬꓲ ꓟꓲ ꓠꓬ ꓬ-ꓗꓴ ꓐꓰ ꓟꓲ ꓔ ꓡꓳ꓿ ꓬ-ꓗꓴ ꓬꓲ ꓠꓬ ꓐꓹ ꓐ ꓪꓴ-ꓢ ꓡꓰ ꓮ ꓟ ꓦꓰꓼ ꓛꓲꓽ ꓗꓪ ꓐꓰ ꓶꓼ ꓤ ꓫꓱꓹ ꓤ ꓪ ꓠꓹ ꓟ ꓤ ꓥ ꓡꓳ ꓐꓰ ꓶꓼ ꓥꓳꓽ ꓙꓱꓽ ꓖꓶ ꓔ ꓡꓳ꓿ ꓖꓳ ꓡꓱ ꓥ ꓟꓲ ꓬꓲ ꓠꓬ ꓪꓴ-ꓢ ꓡꓰ ꓬꓲ ꓔꓯ ꓮ ꓟ ꓦꓰꓼ ꓛꓲꓽ ꓗꓪ ꓐꓰ ꓶꓼ ꓥꓳꓽ ꓙꓱꓽ ꓖꓶ ꓔ ꓟ ꓣꓱꓽ ꓘꓶꓽ ꓕꓯ ꓟ ꓔꓯ ꓬꓲ ꓠꓬ ꓙꓵꓻ ꓠꓲꓹ ꓙꓳˍ ꓟ ꓕꓯꓽ ꓢꓳ ꓗꓪ ꓬꓲ ꓧꓪꓽ ꓠꓲꓹ ꓡꓶꓽ ꓗꓪ ꓐꓰ ꓝꓮꓲ ꓕꓲ ꓚ ꓢꓯꓼ ꓕꓵꓼ ꓠꓲꓹ ꓫꓵˍ ꓟ ꓑꓶꓸ ꓓꓴ ꓬꓲ ꓠꓬ ꓤ ꓪꓴꓸ ꓡꓯꓼ ꓪ ꓕꓯ ꓟ ꓔꓯ ꓖꓳꓼ ꓠꓲꓹ ꓣꓱꓽ ꓢꓲ ꓠꓲ ꓦꓴ ꓣꓴˍ ꓡꓳ꓿ ꓕꓱ ꓡꓱ ꓖꓳꓼ ꓠꓲꓹ ꓧꓪꓽ ꓠꓲꓹ ꓡꓶꓽ ꓗꓪ ꓐꓰ ꓬꓰˍ ꓟ ꓢꓯꓼ ꓕꓵꓼˍ ꓟ ꓙ ꓖꓴ ꓠꓬ ꓬꓲ ꓐꓱ ꓶ ꓪꓴꓽ ꓧꓶ ꓓꓴ ꓠꓲꓹ ꓟ ꓫꓸ ꓓꓴ ꓛꓰꓹ ꓬꓰ ꓓꓴ ꓕꓱ ꓡꓱ ꓗꓷ ꓬꓰˍ ꓡꓳ꓿ ꓛꓴꓽ ꓙꓴ ꓡꓯꓽ ꓘꓳ ꓓꓴ ꓕꓱ ꓡꓱ ꓗꓷ ꓬꓰˍ ꓡꓳ꓿ ꓖꓳ ꓟ ꓑꓶꓸ ꓓꓴ ꓬꓲ ꓠꓬ ꓕꓱ ꓡꓱ ꓔꓷꓹ ꓔꓬ ꓟ ꓗꓪ ꓙ ꓖꓴ ꓒꓲꓼ ꓬꓰˍ ꓡꓳ꓿ ꓬꓲ ꓮ ꓗꓪ ꓛꓲ ꓬꓰ ꓐꓯˍ ꓟ ꓫꓸ ꓬꓲ ꓟꓽ ꓢꓷꓸ ꓬꓲ ꓙꓰ ꓔꓬ ꓟ ꓙ ꓖꓴ ꓥ ꓟꓲ ꓠꓯ ꓞꓲꓹ ꓕꓳꓽ ꓗꓷ ꓬꓰ ꓢꓲ ꓠꓲ ꓬꓲ ꓠꓬ ꓟꓲ ꓠꓯ ꓕꓯꓽ ꓢꓳ ꓗꓪ ꓧꓶꓸ ꓛꓲ ꓕꓲ ꓟ ꓣꓴ ꓢꓲ ꓬꓲꓼ ꓔ ꓓꓴ ꓗꓷ ꓬꓰˍ ꓡꓳ꓿ ꓬꓲ ꓬꓲꓼ ꓔ ꓔꓬ ꓟ ꓠꓬꓲ ꓖꓴ ꓮ ꓡꓲ ꓫꓵꓽ ꓟꓵꓽ ꓐꓯˍ ꓟ ꓥ ꓟꓲ ꓬꓲ ꓟꓽ ꓢꓷꓸ꓿ ꓬꓲ ꓐꓱ ꓶ ꓠꓲꓹ ꓟ ꓫꓸ ꓫꓸ ꓐꓰ ꓬꓲꓼ ꓔ ꓓꓴ ꓗꓷ ꓬꓰˍ ꓡꓳ꓿ ꓖꓳ ꓡꓱ ꓥ ꓟꓲ ꓬꓲ ꓠꓲꓹ ꓟ ꓫꓸ ꓢꓲ ꓬꓲ ꓐꓱ ꓶ ꓙ ꓖꓴ ꓒꓲꓼ ꓬꓰ ꓠꓯ ꓞꓲꓹ ꓕꓳꓽ ꓬꓲꓼ ꓔ ꓖꓴ ꓥ ꓟꓲ ꓟꓽ ꓙꓳ ꓟꓲ ꓠꓯ ꓗꓪ ꓬꓲꓼ ꓔ ꓓꓴ ꓕꓱ ꓡꓱ ꓗꓷ ꓢꓲ ꓠꓲ ꓠꓲꓹ ꓟ ꓫꓸ ꓔꓬ ꓕꓯ ꓥꓳ ꓡꓳꓸ ꓓꓴ ꓟꓽ ꓙꓳ ꓕꓱ ꓡꓱ ꓗꓷ ꓬꓰˍ ꓕꓯ ꓐꓹ ꓐ ꓪꓴ-ꓢ ꓠꓬ ꓬꓲ ꓬꓲꓼ ꓔ ꓔꓬ ꓟ ꓟꓶꓽ ꓘꓶꓽ ꓗꓪ ꓦ ꓐꓲꓽ ꓬꓲꓼ ꓟꓬ ꓗꓪ ꓐꓰ ꓬꓲ ꓔꓯ ꓫꓸ ꓕꓱ ꓖꓶˍ ꓡꓳ꓿ ꓟꓵꓽ ꓔꓳꓹ ꓬꓲ ꓘꓴ ꓜꓲ ꓡꓰ ꓐꓰ ꓖꓴꓽ ꓙꓱ ꓕꓱ ꓡꓱ ꓕꓯꓽ ꓢꓳ ꓗꓪ ꓟꓳꓼ ꓗꓪ ꓝꓲ ꓓꓴ ꓠꓬ ꓓꓯ ꓢꓲꓽ ꓬꓯꓼ ꓢꓲꓽ ꓕꓱ ꓡꓱ ꓙꓰ ꓔꓬ ꓟ ꓬꓲ ꓔꓯ ꓟꓸ ꓖꓶˍ ꓡꓳ꓿ ꓝꓮꓲ ꓖꓳ ꓕꓯꓽ ꓢꓳ ꓗꓪ ꓐꓰ ꓐꓹ ꓐ ꓪꓴ-ꓢ ꓠꓬ ꓬꓲ ꓔꓯ ꓫꓸ ꓕꓱ ꓖꓶˍ ꓡꓳ꓿ ꓮ ꓡꓲ ꓐꓰ ꓫꓸ ꓕꓱ ꓖꓶˍ ꓡꓳ ꓐꓰ ꓐꓯ ꓕꓯ ꓠꓬ ꓠꓴ ꓠꓲꓹ ꓟ ꓕꓽ ꓫꓸ꓿ ꓮ ꓟꓶ ꓠꓴ ꓬꓲꓼ ꓔ ꓔꓬ ꓟ ꓠꓬꓲ ꓖꓴ ꓕꓱ ꓟ ꓠꓬ ꓠꓴ ꓠꓲ ꓠꓴ ꓞꓲꓼ ꓤ ꓡꓯꓹ ꓤ ꓔꓯ ꓖꓶˍ ꓥꓳ꓿ ꓠꓴ ꓞꓲꓼ ꓤ ꓡꓯꓹ ꓤ ꓠꓬ ꓟꓲ ꓠꓯ ꓡꓰ ꓐꓰ ꓟꓬꓽ ꓡ ꓝꓲˍ ꓥꓳ꓿ ꓠꓴ ꓞꓲꓼ ꓤ ꓡꓯꓹ ꓤ ꓔꓯ ꓥꓪ ꓶꓼ ꓥꓳ ꓙꓱꓽ ꓖꓶˍ ꓥꓳ꓿ ꓠꓴ ꓕꓱ ꓗꓪ ꓐꓰ ꓓꓳ ꓬꓰ ꓖꓶ ꓗꓸ ꓠꓯꓸ ꓕꓯ ꓠꓴ ꓠꓬ ꓶꓼ ꓤ ꓫꓱꓹ ꓤ ꓪ ꓢꓲ ꓠꓲ ꓬꓲꓼ ꓡ ꓢꓲ ꓠꓲ ꓠꓴ ꓬꓲꓼ ꓔ ꓠꓴ ꓠꓲꓹ ꓟ ꓫꓸ ꓢꓲ ꓙ ꓖꓴ ꓒꓲꓼ ꓬꓰ ꓢꓲ ꓠꓲ ꓠꓴ ꓬꓲꓼ ꓔ ꓟ ꓶꓸ ꓛꓲ ꓕꓱ ꓠꓬꓲ ꓖꓴ ꓟꓲ ꓠꓯ ꓕꓱ ꓟ ꓗꓪ ꓠꓴ ꓪꓴ-ꓢ ꓔꓯ ꓫꓸ ꓟꓳ ꓐꓰ ꓫꓱꓸ ꓖꓶ ꓓꓳꓹ ꓟꓴ ꓪ ꓗꓪ ꓛꓲ ꓠꓴ ꓔꓯ ꓥꓪ ꓕꓲ ꓡꓰꓹꓼ ꓔ ꓙ ꓬꓰ ꓙ ꓥꓳ꓿ ꓠꓴ ꓔꓯ ꓥꓪ ꓟꓽ ꓧꓹ ꓙꓰ꓿ ꓠꓴ ꓶꓼ ꓤ ꓫꓱꓹ ꓤ ꓟꓽ ꓪ ꓕ ꓑꓳ꓾ ꓶꓼ ꓤ ꓫꓱꓹ ꓤ ꓪ ꓢꓲ ꓠꓲ ꓠꓬꓲ ꓖꓴ ꓕꓱ ꓟ ꓗꓪ ꓛꓲ ꓡ ꓗꓪ ꓛꓲ ꓥꓪ ꓠꓬ ꓠꓴ ꓔꓯ ꓟꓽ ꓖꓶ ꓡꓳ ꓗꓷ꓿ ꓠꓴ ꓔꓯ ꓥꓪ ꓬꓰ ꓙ ꓥꓳ꓾ ꓔ ꓙ ꓥꓳ꓿ ꓠꓴ ꓔꓯ ꓥꓪ ꓕꓲ ꓡꓰꓹꓼ ꓛꓳ ꓢꓲ ꓠꓲ ꓶꓼ ꓥꓳ ꓙꓱꓽ ꓖꓶˍ ꓥꓳ ꓐꓰ ꓐꓯ ꓢꓲ ꓠꓲ ꓐꓹ ꓐ ꓪꓴ-ꓢ ꓠꓬ ꓬꓲ ꓔꓯ ꓟꓶ ꓘꓶꓽ ꓬꓲꓼ ꓔ ꓔꓯ ꓕꓯ ꓬꓲꓼ ꓟꓬ ꓦ ꓐꓲꓽ ꓗꓪ ꓐꓰ ꓠꓲꓹ ꓗꓴ ꓖꓶˍ ꓡꓳ꓿ ꓬꓲ ꓠꓯꓼ ꓠꓯꓼ ꓧꓪꓸ ꓛꓲ ꓡ ꓕꓯ ꓠꓬ ꓟꓶ ꓘꓶꓽ ꓬꓲ ꓬꓲꓼ ꓔ ꓕꓯ ꓠꓲꓹ ꓟ ꓫꓸ ꓢꓲ ꓬꓲꓼ ꓔ ꓖꓶˍ ꓟ ꓠꓬ ꓠꓯꓼ ꓠꓯꓼ ꓧꓪꓸ ꓛꓲ ꓡ ꓕꓯ ꓠꓬ ꓬꓲ ꓐꓱ ꓶ ꓠꓬ ꓗꓹ ꓛꓲ ꓓꓴ ꓕꓲ ꓑꓳꓸ ꓛꓬ ꓪ ꓥ ꓟꓲ ꓙꓳ ꓢꓲ ꓠꓬꓲ ꓥꓪ ꓛꓲ ꓬꓰˍ ꓟ ꓟꓵꓽ ꓥꓪ ꓬꓲꓼ ꓔ ꓟ ꓟꓵꓽ ꓕꓯ ꓟ ꓠꓽ ꓓꓵꓽ ꓙꓽ ꓟꓶ ꓓꓴ ꓟꓵꓽ ꓔꓳꓹ ꓬꓲꓻ ꓘꓴ ꓜꓲ ꓐꓹ ꓐ ꓪꓴ-ꓢ ꓦꓲ ꓐꓹ ꓐ ꓪꓴ-ꓢ ꓘꓹ ꓘꓶꓽ ꓥ ꓐ ꓐꓲ ꓐꓯˍ ꓟ ꓟꓴꓽ ꓗꓪ ꓗꓴꓷꓼ ꓙꓲˍ ꓟ ꓘꓹ ꓘꓶꓽ ꓥ ꓐ ꓐꓲ ꓐꓯˍ ꓟ ꓬꓲ ꓢꓷꓸ ꓬꓲꓼ ꓢꓲ ꓠꓲ ꓬꓲ ꓠꓬ ꓗꓹ ꓥ ꓟꓲ ꓗꓹ ꓛꓲ ꓙꓳ ꓥ ꓟꓲ ꓙꓳ ꓢꓲ ꓠꓲ ꓬꓲ ꓠꓬ ꓬꓲ ꓬꓲꓼ ꓔ ꓖꓶˍ ꓟ ꓶꓸ ꓛꓲ ꓕꓯ ꓟ ꓠꓬ ꓬꓲ ꓢꓯꓹ ꓕꓲ ꓧꓪꓹ ꓖꓳ ꓗꓪ ꓤꓲ ꓘꓴ ꓡꓰ ꓐꓰ ꓕꓱ ꓡꓱ ꓗꓷ ꓔꓳꓹ ꓧꓴ ꓖꓶ ꓢꓲ ꓠꓲ ꓬꓲ ꓠꓬ ꓪꓴ-ꓢ ꓔꓯ ꓧꓪꓽ ꓞꓲ ꓕꓲ ꓢꓲ ꓠꓲ ꓫꓱꓸ ꓖꓶˍ ꓡꓳ꓿ ꓟꓬ ꓞꓲ ꓕꓲ ꓢꓲ ꓠꓲ ꓪꓴ-ꓢ ꓔꓯ ꓫꓱꓸ ꓖꓶˍ ꓡꓳ꓿ ꓫꓸ ꓟꓳ ꓥꓪ ꓠꓲꓹ ꓟ ꓫꓸ ꓖꓶˍ ꓟ ꓥꓪ ꓐꓱ ꓶ ꓙ ꓖꓴ ꓒꓲꓼ ꓬꓰˍ ꓟ ꓥꓪ ꓐꓱ ꓶ ꓠꓯ ꓞꓲꓹ ꓕꓳꓽ ꓗꓷ ꓬꓰˍ ꓟ ꓟꓲ ꓠꓯ ꓕꓱ ꓟ ꓗꓪ ꓪꓴ-ꓢ ꓠꓬ ꓥꓪ ꓔꓯ ꓟꓲ ꓠꓯ ꓕꓱ ꓟ ꓡꓰ ꓐꓰ ꓟꓬꓽ ꓡ ꓝꓲˍ ꓥꓳ꓿ ꓥꓪ ꓞꓲꓼ ꓤ ꓡꓯꓹ ꓤ ꓔꓯ ꓥꓪ ꓠꓲꓹ ꓟ ꓫꓸ ꓖꓶˍ ꓟ ꓟꓵꓽ ꓕꓱ ꓟ ꓗꓪ ꓥꓪ ꓔꓯ ꓡꓯꓼ ꓪ ꓡꓰ ꓐꓰ ꓖꓶˍ ꓥꓳ ꓐꓰ ꓐꓯˍ ꓟ ꓬꓲ ꓔꓯ ꓠꓲꓹ ꓗꓴ ꓖꓶ ꓡ ꓕꓯ ꓬꓲ ꓠꓬ ꓧꓪꓸ ꓛꓲ ꓢꓲ ꓠꓲ ꓪꓴ-ꓢ ꓔꓯ ꓫꓸ ꓟꓳ ꓓꓴ ꓒꓲꓼ ꓡ ꓡꓳ꓿ ꓖꓳ ꓟ ꓡꓰ ꓐꓰ ꓠꓬꓲꓸ ꓠꓬꓲ ꓬꓲ ꓙ ꓖꓴ ꓬꓲ ꓘꓶꓽ ꓢꓲꓽ ꓕꓯ ꓬꓲ ꓠꓬ ꓬꓲ ꓚꓵ ꓟ ꓶꓼ ꓤ ꓫꓴꓹ ꓤ ꓪ ꓢꓲ ꓬꓲꓼ ꓡ ꓢꓲ ꓠꓲ ꓟꓵꓽ ꓳꓸ ꓟ ꓗꓪ ꓪꓴ-ꓢ ꓔꓯ ꓫꓸ ꓟꓳ ꓓꓴ ꓝꓮꓲ ꓕꓲ ꓧꓪꓹ ꓒꓲꓼ ꓡ ꓡꓳ꓿ ꓝꓮꓲ ꓬꓲ ꓞꓲꓼ ꓤ ꓡꓯꓹ ꓤ ꓐꓴ ꓥ ꓟꓲ ꓟꓵꓽ ꓳꓸ ꓟ ꓔꓯ ꓪ ꓬꓰ ꓢꓲ ꓠꓲ ꓪꓽ ꓘꓴ ꓦꓲ ꓫꓬꓹ ꓓꓴ ꓞꓲ ꓐꓱ ꓕꓲ ꓐꓱ ꓔꓲ ꓖꓴ ꓠꓬꓲ ꓖꓴ ꓒꓲꓼ ꓡ ꓡꓳ꓿ ꓙꓱ-ꓣꓴ-ꓢꓷ-ꓡꓰ ꓪꓽ ꓘꓴ ꓦꓲ ꓫꓬꓹ ꓟ ꓟꓵꓽ ꓒꓲꓼ ꓡ ꓡꓳ꓿ ꓖꓳ ꓟ ꓑꓳꓸ ꓓꓴ ꓚ ꓟꓲꓽ ꓕꓱ ꓟ ꓗꓪ ꓐꓰ ꓠꓬꓲꓸ ꓠꓬꓲ ꓣꓳ ꓪꓴ-ꓢ ꓦ ꓡꓱ ꓢꓴ ꓐꓴ ꓢꓳ ꓣꓴ ꓓꓴ ꓠꓴ ꓠꓲꓹ ꓟ ꓫꓸ ꓟ ꓪꓴꓽ ꓧꓶˍ ꓟ ꓮꓽ ꓙꓵ ꓡꓰ ꓠꓯ ꓞꓲꓹ ꓕꓳ ꓙ ꓖꓴ ꓟꓽ ꓟꓳ ꓗꓷ ꓬꓰ ꓕꓯ ꓠꓴ ꓐꓱ ꓶ ꓪꓴ-ꓢ ꓠꓲꓹ ꓗꓴ ꓖꓶ ꓓꓴ ꓠꓬ ꓛꓲ ꓡ ꓥꓳ꓿ ꓪꓴ-ꓢ ꓠꓯꓸꓼ ꓗꓪ ꓠꓲꓹ ꓟ ꓕꓽ ꓫꓸ ꓠꓲꓹ ꓟ ꓕꓽ ꓣꓳ ꓬ-ꓗꓴ ꓡꓰ ꓐꓰ ꓠꓴ ꓠꓲꓹ ꓟ ꓫꓸ ꓢꓲ ꓙ ꓖꓴ ꓒꓲꓼ ꓬꓰ ꓥ ꓟꓲ ꓪꓴ-ꓢ ꓕꓲ ꓣꓳ ꓙꓳˍ ꓢꓯꓼ ꓡꓳ ꓐꓰ ꓪꓴ-ꓢ ꓐꓯ ꓘꓶꓽ ꓗꓪ ꓐꓰ ꓠꓲꓹ ꓗꓴ ꓢꓯꓼ ꓖꓶ ꓩꓴ ꓡ ꓡꓳ꓿